ꓠꓲꓹ ꓠꓹ ꓟ ꓬꓲꓼ ꓤ ꓠꓬꓲ ꓤ ꓐꓴ ꓮꓽ ꓙꓵ ꓢꓶ ꓧꓪ ꓧꓪ꓿ ꓠꓬꓲ ꓠꓬꓲ ꓕꓲ ꓠꓬꓲ ꓡꓱ ꓦ ꓢꓯꓼ ꓣꓳ ꓠꓹ ꓟ ꓢꓲꓽ ꓫꓬ ꓕꓳ ꓶ ꓞꓲ ꓠꓬ ꓟ-ꓕꓲ ꓕꓳ ꓶ 5 ꓕꓱ 27 ꓝꓲ ꓗꓪ ꓐꓰ 32 ꓗꓪ ꓛꓲ ꓥ ꓡꓳ꓿ ꓠꓳ-ꓪ ꓠꓬ ꓢꓴ ꓤ ꓟꓶ ꓔꓯ ꓔ ꓛꓰ ꓐꓯ ꓓ ꓟ ꓑ ꓙ ꓠꓬꓲ꓿ ꓖꓳ ꓡꓱ ꓥ ꓟꓲ ꓠꓳ-ꓪ ꓔꓯ ꓥꓪ ꓐꓯ ꓖꓶ ꓠꓬꓲ ꓮꓽ ꓟ ꓥ ꓟꓲ ꓤ ꓟꓶ ꓤ ꓔꓯ ꓡꓳ ꓔ ꓢꓲ ꓦꓲ ꓠꓲ ꓙꓵꓽ ꓠꓬ ꓬꓲ ꓠꓽ ꓠꓲꓹ ꓟ ꓠꓯꓸꓼ ꓗꓪ ꓬꓯꓼ ꓐꓰ ꓦꓬꓼ ꓛꓳꓽ ꓧꓪ ꓟ ꓥ ꓡꓳ꓿ ꓖꓳ ꓡꓱ ꓥ ꓟꓲ ꓠꓳ-ꓪ ꓔꓯ ꓥꓪ ꓐꓯ ꓖꓶ ꓠꓬꓲ ꓮꓽ ꓟ ꓥ ꓟꓲ ꓟꓽ ꓢꓲꓽ ꓟꓽ ꓫꓬ ꓟ ꓝꓴꓲ ꓪꓴꓸ ꓠꓬꓲ ꓟꓽ ꓥ ꓥ꓿ ꓬꓲ ꓤ ꓟꓶ ꓔꓯ ꓡꓳ ꓗꓷ ꓢꓲ ꓬꓲ ꓤ ꓟꓶ ꓠꓬ ꓠꓱꓸ ꓐꓯꓼ ꓤ ꓖꓴ ꓧꓪ ꓙꓰ ꓐꓷ ꓠꓬ ꓬꓲ ꓔꓯ ꓦꓬꓼ ꓛꓳꓽ ꓧꓪ ꓟ ꓗꓷ ꓡꓰ ꓝꓲ ꓟ ꓥ ꓡꓳ꓿ ꓤ ꓟꓶ ꓤ ꓖꓳ ꓟ ꓔꓯ ꓫ ꓢꓴ ꓟꓲ ꓦꓬꓼ ꓛꓳꓽ ꓧꓪ ꓒ ꓗꓷ ꓡꓰ ꓥꓳ꓿ ꓠꓬꓲꓸ ꓠꓬꓲ ꓢꓲꓽ ꓫꓬ ꓕꓳ ꓶ ꓗꓪ ꓢꓲ ꓒꓽ ꓬꓰ-ꓢꓴ ꓡꓰ ꓮ ꓡꓲ ꓐꓯ ꓐꓯ ꓠꓬ ꓢꓴ ꓤ ꓟꓶ ꓔꓯ ꓔ ꓛꓰ ꓐꓰ ꓐꓯ ꓓ ꓟ ꓥ ꓡꓳ꓿ ꓠꓲꓹ ꓠꓹ ꓟ ꓮꓽ ꓐꓽ ꓟ ꓬꓲꓼ ꓤ ꓠꓬꓲ ꓤ ꓐꓴ ꓣꓳ ꓠꓲꓹ ꓟ ꓢ ꓡꓰ ꓓꓴ ꓣꓳ ꓗꓹ ꓛꓲ ꓡꓰ ꓓꓴ ꓕꓲ ꓟ ꓔꓯ ꓓꓰꓽ ꓙꓽ ꓟꓶ ꓢꓲ ꓢꓴ ꓔꓯ ꓝꓴꓲ ꓔ ꓗꓷ ꓪ ꓡꓰ ꓝꓲ꓾ ꓢꓴ ꓔꓯ ꓔ ꓛꓬ ꓪ ꓡꓰ ꓝꓲ꓿